ꓦꓯ ꓡꓳ꓾ ꓠꓲꓹ ꓠꓴ ꓟ ꓬꓲꓼ ꓤ ꓐꓴ ꓮꓽ ꓙꓵ ꓢꓲ ꓔꓯ ꓕꓲ ꓧꓪ ꓡꓰ-ꓢꓴ ꓔꓯ ꓟꓴ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓬꓲ ꓥ ꓟꓲ ꓡꓯꓸ ꓗꓴꓸ ꓗꓴ ꓗꓪ ꓡ ꓛꓴ ꓮꓽ ꓘꓶꓸ ꓐꓴ ꓡꓯꓽ ꓘꓳ ꓔꓬ ꓟ ꓓꓳꓽ ꓔꓯ ꓚ ꓟꓸ ꓖꓶ ꓩꓴ ꓡ ꓥꓳ꓿ ꓮ ꓟꓲ ꓔꓯ ꓟꓯꓼ ꓠꓬꓲꓽ ꓜꓲ ꓚꓳꓸ ꓡꓯꓽ ꓘꓳ ꓔꓬ ꓟ ꓡꓯꓸ ꓗꓴꓸ ꓗꓴ ꓡꓳ ꓒꓱ ꓫꓵꓼ ꓗꓪ ꓠꓬꓲꓸ ꓠꓬꓲ 2021 ꓘꓳꓼ 12 ꓦ ꓟ 15 ꓠꓬꓲ ꓠꓯꓼ 11 ꓙꓵꓹ ꓕꓯ ꓡ ꓛꓴ ꓐꓶ ꓡꓯꓽ ꓘꓳ ꓪꓴꓸ ꓔꓴ ꓔꓬ ꓡꓳ꓿ ꓡꓯꓸ ꓗꓴꓸ ꓗꓴ ꓠꓬ ꓪ ꓔꓲ ꓔꓲ ꓢꓲ ꓦꓬꓼ ꓠꓬꓲ ꓗꓪ ꓗꓷ ꓬꓲ ꓟꓯꓼ ꓘꓰꓹ ꓢꓴ ꓪꓴꓽ ꓐꓱ ꓙ ꓑꓸ ꓗꓴꓷꓼ ꓬꓲꓻ ꓙ ꓒꓴ ꓗꓪ ꓐꓰ ꓡꓳ ꓒꓱ ꓫꓵꓼ ꓜꓶꓻ ꓔ ꓟ ꓥ ꓡꓳ꓿ 2021 ꓘꓳꓼ 12 ꓦ ꓟ 14 ꓠꓬꓲ ꓕꓯ ꓟꓬ ꓟ ꓟꓯꓼ ꓪꓴꓽ ꓓꓵꓽ ꓡ ꓢꓲ ꓡ ꓞꓳ 50 ꓐꓰ 60 ꓣꓳ ꓔꓯ ꓣꓴ ꓟꓶ ꓡꓰ ꓟ ꓗꓪ ꓐꓰ KNU ꓡꓰ ꓟꓯꓼ ꓖꓳ ꓕꓲ ꓜꓴ ꓟ ꓡꓽ ꓡ ꓚꓱꓹ ꓗꓪ ꓚꓳꓸ ꓔ ꓢꓲ ꓠꓬꓲ ꓠꓬꓲꓸ ꓠꓬꓲ ꓐꓶ ꓡꓯꓽ ꓘꓳ ꓪꓴꓸ ꓔꓴ ꓟ ꓥ ꓡꓳ꓿